ꓧꓪ ꓧꓪ ꓕꓱ ꓕꓲ ꓙꓵꓹ ꓠꓴꓽ ꓘꓳꓼ ꓐꓰ ꓫꓸ ꓕꓱ ꓟ ꓙꓵꓽ ꓗꓪ ꓠꓬ ꓢꓲ ꓟꓯꓼ ꓓꓳ ꓠ ꓡꓰ ꓐꓳ ꓔ ꓟ Greening the Christian Millennium ꓐꓯˍ ꓟ ꓕꓳ ꓶ ꓑꓶꓸ ꓗꓪ ꓚꓳ A Green Christology ꓐꓯˍ ꓟ ꓢꓲ ꓒꓽ ꓬꓰ-ꓢꓴ ꓐꓰ ꓟꓵꓽ ꓘꓳꓼ ꓝꓸ ꓡꓯꓽ ꓘꓳ ꓟ ꓚꓱꓽ ꓔꓯ ꓟꓳꓸ ꓢ ꓢꓷ ꓐꓯ ꓟꓸ ꓖꓶ ꓓꓴ ꓥꓳ꓿ ꓪꓴ-ꓢ ꓠꓬ ꓢꓲ ꓒꓽ ꓬꓰ-ꓢꓴ ꓗꓪ ꓐꓰ ꓟꓲ ꓠꓯ ꓞꓳ ꓤ ꓐꓰ ꓪꓴ-ꓢ ꓠꓬꓲꓽ ꓗꓴꓸ ꓚꓸ ꓗꓪ ꓝꓮꓲ ꓕꓲ ꓧꓪꓹ ꓧꓳꓹ ꓡꓯꓽ ꓧꓳ ꓝꓲˍ ꓟ ꓒꓬꓱꓼ ꓡ ꓝꓲˍ ꓡꓳ ꓐꓰ 2 ꓘꓳ-ꓡꓲ ꓕꓳ ꓕꓶ 5 ꓕꓱ 19 ꓝꓲꓸ꓾ ꓗꓳ-ꓡꓳ-ꓫꓲ 1 ꓕꓱ 20 ꓝꓲꓸ ꓗꓪ ꓝꓲ ꓓꓴ ꓒꓳ-ꓡꓳ ꓡꓰ ꓕꓱ ꓡꓰ ꓐꓯ ꓔ ꓡꓳ꓿ ꓕꓱ ꓟ ꓢꓲꓽ ꓫꓬ ꓕꓶꓽ ꓝꓲꓸ ꓓꓶ ꓠꓯꓸꓼ ꓗꓪ ꓣꓳꓽ ꓛꓳꓽ ꓠꓬꓲ ꓠꓬ ꓔꓱꓹ ꓚꓵˍ ꓟ ꓐꓯˍ ꓟ ꓠꓯꓸꓼ ꓗꓪ ꓕꓲ ꓟ ꓐꓰ ꓕꓲ ꓟ ꓠꓬ ꓝꓸ ꓡꓯꓽ ꓘꓳˍ ꓟ ꓙꓳ ꓢꓲ ꓬꓲ ꓟꓶꓽ ꓗꓪ ꓠꓬ ꓪꓴ-ꓢ ꓠꓯꓸꓼ ꓗꓪ ꓝꓸ ꓡꓯꓽ ꓘꓳˍ ꓟ꓾ ꓪꓴ-ꓢ ꓠꓯꓸꓼ ꓗꓪ ꓧꓳꓹ ꓡꓯꓽ ꓘꓳˍ ꓟ ꓒꓬꓱꓼ ꓡ ꓝꓲˍ ꓡꓳ ꓐꓰ ꓝꓲ ꓓꓴ ꓒꓳ-ꓡꓳ ꓡꓰ ꓐꓯ ꓔ ꓟ ꓙꓳˍ ꓡꓳ꓿ ꓙꓲ ꓠꓲꓹ ꓚꓱꓹ ꓔꓯ ꓟꓳꓸ ꓣꓳ-ꓟ ꓗ-ꓕꓳ-ꓡꓲ ꓘꓴ ꓜꓲ ꓞꓳ ꓪꓽ ꓘꓴ ꓙꓲ ꓬꓰˍ ꓟ ꓚꓱꓹ ꓐꓯˍ ꓟ ꓣꓳ-ꓟꓯ ꓡꓯ-ꓔꓷ-ꓙꓲ ꓐꓯˍ ꓟ ꓠꓯꓸꓼ ꓗꓪ ꓠꓬ ꓢꓲ ꓒꓽ ꓬꓰ-ꓢꓴ ꓫꓵꓻˍ ꓟ ꓗꓪ ꓐꓰ ꓢꓯꓸ ꓬꓲꓼ ꓡ ꓟ ꓑꓮꓲ ꓠꓯꓸꓼ ꓗꓪ ꓕꓱ ꓡꓰ ꓐꓳ ꓔ ꓡꓳ꓿ ꓢꓲ ꓒꓽ ꓬꓰ-ꓢꓴ ꓠꓯꓸꓼ ꓗꓪ ꓐꓰ ꓣꓳꓽ ꓠꓬ ꓢꓯꓼ ꓟꓬ ꓬꓲ ꓫꓵꓽ ꓐꓯ ꓟꓶ ꓡꓰꓳ꓿ ꓝꓴꓲ ꓡꓰ ꓙꓲꓽ ꓔꓬ ꓟ ꓚꓱꓹ ꓠꓬ ꓐꓬꓱ ꓡꓰꓳ꓾ ꓟꓶꓽ ꓡꓰꓳ꓿ ꓐꓬꓱ ꓡꓰˍ ꓟ ꓟꓲ ꓠꓯ ꓔꓯ ꓬꓲ ꓫꓵꓽ ꓒꓬꓱꓼ ꓡ ꓝꓲꓳ꓿ ꓒꓳꓽ ꓡꓶꓻ ꓗꓷꓳ꓿ ꓞꓳ ꓤ ꓮꓽ ꓙꓵ ꓠꓬ ꓠꓲꓹ ꓧꓳꓹ ꓢꓲꓽ ꓧꓳꓹ ꓡꓯꓽ ꓧꓳ ꓢꓲ ꓕꓲ ꓟ ꓒꓬꓱꓼ ꓡꓳ꓿ ꓢꓯꓸ ꓬꓲꓼ ꓡ ꓟ ꓑꓶꓸ ꓓꓴ ꓠꓲꓹ ꓟ ꓢ ꓡꓲꓽˍ ꓟ ꓠꓬ ꓟꓲ ꓠꓯ ꓕꓲ ꓟꓲ ꓠꓯ ꓡꓱꓸꓼ ꓔꓯ ꓠꓲꓹ ꓗꓳꓹ ꓟꓲ ꓗꓳꓹ ꓖꓶ ꓗꓷꓳ ꓐꓰ ꓕꓱ ꓡꓱ ꓐꓳ ꓔ ꓡꓳ꓿ ꓢꓯꓸ ꓬꓲꓼ ꓡ ꓟ ꓗꓪ ꓐꓰ ꓪꓴꓽ ꓖꓴ ꓡꓰˍ ꓟ ꓥꓳ ꓡꓳꓸ ꓓꓴ ꓬꓲ ꓢꓷꓸ ꓡꓰ ꓓꓴ ꓓꓽ ꓟ ꓒꓬꓱꓼ ꓡꓳ꓿ ꓙꓳˍ ꓟ ꓙꓳˍ ꓟ ꓮꓽ ꓙꓵ ꓔꓯ ꓚꓰꓼˍ ꓟ ꓠꓬ ꓢꓲ ꓒꓽ ꓬꓰ-ꓢꓴ ꓠꓯꓸꓼ ꓗꓪ ꓕꓲ ꓠꓲꓹ ꓕꓲ ꓪꓽ ꓗꓷ ꓡꓰ ꓝꓲꓳ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓗꓪ ꓐꓰ ꓕꓲ ꓚꓸ ꓙꓳˍ ꓟ ꓙꓳˍ ꓟ ꓮꓽ ꓙꓵ ꓠꓬ ꓪꓴ-ꓢ ꓠꓯꓸꓼ ꓗꓪ ꓛꓲ ꓡ ꓟ ꓙꓱꓹ ꓐꓱ ꓶ ꓥꓳ ꓡꓳꓸ ꓓꓴ ꓓꓽ ꓟ ꓗꓷ ꓡꓰꓳ꓿ ꓕꓲ ꓠꓲꓹ ꓕꓲ ꓪꓽ ꓗꓷ ꓡꓰ ꓠꓹ ꓟ ꓥ ꓠꓬ ꓚꓱꓹ ꓙ ꓟ ꓐꓱ ꓶ ꓥꓳ ꓡꓳꓸ ꓓꓴ ꓠꓬ ꓪꓴ-ꓢ ꓟꓬꓽ ꓙꓬ ꓗꓪ ꓙꓳˍ ꓡꓳ꓿ ꓪꓴ-ꓢ ꓠꓬ ꓟꓲ ꓠꓯ ꓞꓳ ꓤ ꓔꓯ ꓝꓴꓲ ꓔꓯ ꓥ ꓟꓲ ꓣꓳꓽ ꓠꓯꓸꓼ ꓗꓪ ꓟꓽ ꓐꓲ ꓜꓲꓼˍ ꓟ ꓔꓯ ꓥ ꓟꓲ ꓢꓯꓼ ꓟꓬ ꓬꓲ ꓫꓵꓼ ꓠꓯꓸꓼ ꓗꓪ ꓧꓳꓽ ꓔꓯꓹ ꓙꓰ ꓖꓶ ꓡꓳ꓿ ꓬꓳ-ꓦ ꓕꓶ 43 ꓕꓱ 19 ꓝꓲꓸ꓾ ꓬꓰ-ꓢꓴ ꓚꓲ 37 ꓗꓪ ꓕꓱ ꓡꓱ ꓐꓯ ꓔ ꓡꓳ꓿ ꓟꓸ ꓟꓲ ꓔꓯ ꓕꓲ ꓕꓲ ꓘꓴꓸ ꓗꓪ ꓠꓽ ꓢꓲ ꓓꓴ ꓥꓳ꓿ ꓫꓵꓻ ꓡ ꓟ ꓕꓲ ꓫꓵꓽ ꓠꓽ ꓗꓪ ꓝꓸ ꓢꓷꓸ ꓣꓳ ꓠ ꓠꓽ ꓓꓴ ꓬꓰ ꓡꓯ꓿